ꓠꓬꓲꓸ ꓠꓬꓲ ꓠꓬ ꓮ-ꓐ-ꓡ-ꓦ ꓜꓲꓼ ꓗꓪ ꓐꓰ ꓣꓳ ꓢꓳ ꓜꓲ ꓓꓴ ꓠꓬꓲ ꓚꓱꓹ ꓐꓰ ꓐꓰ ꓢꓲ ꓦ ꓢꓰꓼ ꓪꓽ ꓗꓷ ꓩꓴ ꓠꓲꓹ ꓫꓵˍ ꓡꓳ꓿ ꓢꓳ ꓜꓲ ꓓꓴ ꓬꓲ ꓪꓴꓸ ꓕꓲ ꓚꓱꓹ ꓟ ꓠꓬ ꓬꓲ ꓙꓰ ꓪꓴꓸ ꯊꓳ ꓶ 15 ꓕꓱ ꓗꓪ ꓣꓳ ꓟꓳꓻˍ ꓟ ꓮ-ꓐ-ꓡ-ꓦ ꓔꓯ ꓪꓴ-ꓢ ꓡꓰ ꓘꓴˍ ꓕꓯ ꓮ-ꓐ-ꓡ-ꓦ ꓠꓬ ꓪꓴ-ꓢ ꓡꓰ ꓬꓲ ꓔꓯ ꓮ ꓡꓲ ꓗꓪ ꓧꓳꓽ ꓔꓯ ꓙꓰˍ ꓟ ꓔꓯ ꓬꓲ ꓟꓽ ꓢꓲ ꓖꓳ ꓡꓱ ꓐꓰ ꓥ ꓟꓲ ꓬꓲ ꓠꓬ ꓪꓴ-ꓢ ꓔꓯ ꓙꓵꓻ ꓢꓲ ꓠꓬꓲ ꓪꓴ-ꓢ ꓖꓶ ꓙ ꓟꓳˍ ꓟ ꓚ ꓖꓴ ꓗꓪ ꓬꓲ ꓙꓰˍ ꓡꓳ꓿ ꓮ ꓡꓲ ꓗꓪ ꓥ ꓟꓲ ꓬꓲ ꓟꓽ ꓢꓲ ꓬꓲ ꓟꓲꓽ ꓕꓲ ꓢꓲ ꓗꓪ ꓮꓸ ꓫꓵ ꓓꓳ ꓡ ꓟ ꓬꓲ ꓟꓽ ꓢꓲ ꓬꓲ ꓔꓬ ꓖꓴ ꓟꓴ ꓗꓪ ꓐꓰ ꓓꓳ ꓙꓰ ꓢꓲ ꓠꓬꓲ ꓜꓲꓽ ꓣꓳ ꓓꓴ ꓥ ꓟ ꓙꓳ ꓓꓴ ꓦ ꓟ ꓮ ꓡꓲ ꓗꓪ ꓙꓲ ꓔꓬ ꓟ ꓟꓽ ꓢꓲ ꓥ ꓟꓲ ꓪꓴ-ꓢ ꓔꓯ ꓙꓵꓻˍ ꓟ ꓙꓵꓻ ꓠꓲꓹ ꓗꓪ ꓐꓰ ꓙꓰ ꓔꓬ ꓡꓳ꓿ ꓖꓳ ꓡꓱ ꓠꓬꓲ ꓬꓲ ꓠꓬ ꓠꓲꓹ ꓫꓸ ꓟꓬ ꓫꓸ ꓓꓴ ꓝꓮꓲ ꓘꓶꓻ ꓡꓶꓽ ꓗ ꓕ ꓓꓴ ꓮꓽ ꓟꓬꓹ ꓔꓳꓹ ꓜꓳꓽ ꓥ ꓟꓲ ꓪꓴ-ꓢ ꓔꓯ ꓙꓵꓻ ꓢꓲ ꓠꓬꓲ ꓪꓴ-ꓢ ꓖꓶ ꓙ ꓟꓳˍ ꓟ ꓗꓴꓷꓼ ꓗꓪ ꓟꓽ ꓛꓲ ꓔ ꓑꓳ ꓬꓲ ꓠꓬ ꓕꓱ ꓡꓱ ꓙꓰ ꓗꓳ ꓙꓰˍ ꓡꓳ꓿ ꓖꓳ ꓡꓱ ꓠꓬꓲ ꓕꓱ ꓟ ꓗꓪ ꓐꓰ ꓣꓳ ꓢꓳ ꓣꓳ ꓓꓴ ꓠꓬ ꓪꓴ-ꓢ ꓗꓸ ꓠꓯꓸ ꓗ ꓙꓳ ꓙꓰˍ ꓕꓯ ꓪꓴ-ꓢ ꓐꓯ ꓘꓶ ꓔꓯ ꓛꓳ ꓙꓰˍ ꓕꓯ ꓕꓲ ꓗ ꓕꓲ ꓧꓪ ꓠꓬ ꓣꓳ ꓮ ꓡꓲ ꓗꓪ ꓙꓰ ꓔꓬ ꓥ ꓟꓲ ꓣꓳ ꓟꓽ ꓢꓷꓸ ꓢꓷꓸ ꓐꓰ ꓗꓳꓹ ꓫꓵꓽ ꓦꓬꓼ ꓠꓬꓲ ꓙꓳ ꓡ ꓡꓳ꓿ ꓪꓴ-ꓢ ꓖꓶ ꓙ ꓟꓳˍ ꓟ ꓕꓲ ꓚꓱꓹ ꓐꓰ ꓠꓬ ꓢꓲ ꓫꓬ ꓕꓳ ꓶ ꓐꓯ ꓘꓶ ꓔꓯ ꓣꓳ ꓛꓳ ꓙꓳ ꓕꓯ ꓣꓳ ꓠꓬ ꓙ ꓖꓴ ꓥꓳꓽ ꓡꓰ ꓫꓵꓽ ꓙ ꓖꓴ ꓮ ꓡꓲ ꓗꓪ ꓙꓰ ꓔꓬ ꓟ ꓟꓽ ꓢꓷꓸ ꓗꓷ ꓡꓰ ꓫꓵꓽ ꓕꓱ ꓡꓱ ꓥꓳꓽ ꓡꓰ ꓫꓵꓽ ꓦꓬꓼ ꓠꓬꓲ ꓥ ꓟꓲ ꓙꓳ ꓡꓰ ꓗꓪ ꓡꓳ꓿ ꓖꓳ ꓡꓱ ꓥ ꓟꓲ ꓮ-ꓐ-ꓡ-ꓦ ꓔꓯ ꓣꓳ ꓢꓳ ꓙꓲ ꓓꓴ ꓠꓬ ꓣꓳ ꓔꓯ ꓧꓳꓽ ꓣꓱꓽ ꓔꓬ ꓟ ꓣꓳ ꓔꓯ ꓡꓳꓸ ꓔꓬ ꓟ ꓠꓬ ꓠꓴ ꓠꓲꓹ ꓙꓳˍ ꓟ ꓞꓳ ꓤ ꓔꓯ ꓮꓽ ꓘꓶꓸ ꓠꓲꓹ ꓠꓴ ꓗꓴˍ ꓟ ꓙꓲˍ ꓟ ꓪꓴ-ꓢ ꓥ ꓡꓳ ꓐꓯˍ ꓟ ꓥ ꓡꓳ꓿ ꓮ ꓡꓲꓳ ꓐꓰ ꓠꓬ ꓣꓳ ꓟꓲ ꓠꓯ ꓕꓱ ꓟ ꓗꓪ ꓢꓳ ꓙꓳ ꓔꓬ ꓕꓯ ꓣꓳ ꓔꓯ ꓧꓳꓽ ꓣꓱꓽ ꓔꓬ ꓟ ꓮꓽ ꓟ ꓥ ꓐꓯˍ ꓟ ꓢꓷꓸ ꓠꓽ ꓟ ꓣꓳ ꓙꓲˍ ꓡꓳ꓿ ꓔꓯ ꓥꓳ ꓐꓰ ꓠꓬ ꓣꓳ ꓘꓴ ꓜꓲ ꓞꓳ ꓗꓪ ꓕꓲ ꓙꓱꓹ ꓐꓰ ꓠꓬ ꓣꓳ ꓦꓲ ꓘꓴꓽ ꓗꓪ ꓝꓮꓲ ꓣꓳ ꓐꓰ ꓙꓻ ꓡꓯꓽ ꓘꓳ ꓔꓬ ꓟ ꓣꓳ ꓟꓬꓱꓽ ꓬꓰ ꓔꓬ ꓟ ꓜꓴ ꓗꓪ ꓧꓳꓽ ꓣꓱꓽ ꓔꓬ ꓟ ꓕꓲ ꓗ ꓕꓲ ꓧꓪ ꓠꓬ ꓬꓲ ꓪꓽ ꓥ ꓟꓲ ꓣꓳ ꓔꓯ ꓚ ꓖꓴ ꓧꓳꓽ ꓪꓴꓸ ꓟꓴ ꓗꓴꓸ ꓫꓵꓽ ꓦꓬꓼ ꓠꓬꓲˍ ꓟꓲ ꓙꓳˍ ꓡꓳ꓿ ꓬꓲ ꓪꓽ ꓠꓬ ꓬꓲ ꓪꓽ ꓠꓲꓹ ꓡꓶꓽ ꓙꓳˍ ꓟ ꓕꓲ ꓚꓱꓹ ꓐꓰ ꓠꓬ ꓣꓳ ꓙꓲ ꓟꓽ ꓓꓳ ꓫꓵꓽ ꓣꓳ ꓥꓳ ꓡꓳꓸ ꓟꓽ ꓓꓳ ꓫꓵꓽ ꓮꓽ ꓟꓬꓹ ꓙꓳˍ ꓡꓳ꓿ ꓖꓳ ꓕꓯ ꓣꓳ ꓜꓶꓻ ꓐꓬ ꓡꓰ ꓗꓴˍ ꓡꓳ꓿ ꓖꓳ ꓡꓱ ꓐꓰ ꓥ ꓟꓲ ꓮ-ꓐ-ꓡ-ꓦ ꓔꓯ ꓣꓳ ꓡꓳꓸ ꓠꓬꓲ ꓕꓯ ꓮ-ꓐ-ꓡ-ꓦ ꓠꓬ ꓪꓴ-ꓢ ꓔꓯ ꓙꓵꓻ ꓢꓲ ꓠꓬꓲ ꓬꓲ ꓛꓳꓽ ꓙꓳ ꓙꓰˍ ꓡꓳ꓿ ꓬꓲ ꓔꓯ ꓧꓳꓽ ꓣꓱꓽ ꓔꓬ ꓟ ꓠꓬ ꓪꓴ-ꓢ ꓥꓳ ꓐꓯˍ ꓟ ꓢꓲ ꓢꓷꓸˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓬ ꓕꓱ ꓟ ꓗꓪ ꓞꓳ ꓙꓳ ꓔꓬ ꓕꓯ ꓣꓳ ꓔꓯ ꓧꓳꓽ ꓣꓱꓽ ꓔꓬ ꓟ ꓠꓬ ꓪꓴ-ꓢ ꓥꓳ꓿ ꓕꓲ ꓚꓱꓹ ꓐꓰ ꓠꓬ ꓬꓲ ꓠꓲꓹ ꓡꓶꓽ ꓣꓳ ꓛꓳ ꓔꓬ ꓕꓯ ꓬꓲ ꓐꓯ ꓘꓶꓽ ꓣꓳ ꓠ ꓠꓹ ꓔꓬ ꓠꓬ ꓣꓳ ꓮ ꓕꓯ ꓟꓲ ꓐꓬ ꓡꓰ ꓟꓽ ꓓ꓿ ꓮ ꓡꓲ ꓫꓵꓽ ꓫꓸ ꓙꓵ ꓟꓶ ꓙꓰ ꓓꓴ ꓔꓳꓹ ꓜꓳꓽ ꓡ ꓥ ꓟꓲ ꓪꓴ-ꓢ ꓔꓯ ꓙꓵꓻ ꓠꓹ ꓟ ꓪꓴ-ꓢ ꓠꓬ ꓬꓲ ꓙ ꓟꓳ ꓘꓶꓽ ꓗꓷ ꓔ ꓟ ꓗꓷ ꓡ ꓥꓳ ꓐꓰ ꓙꓵꓻ ꓠꓹ ꓟ ꓣꓳ ꓔꓯ ꓐꓰ ꓟꓴ ꓖꓶ ꓔꓬ ꓡꓳ꓿ ꓠꓬꓲ ꓫꓵꓽ ꓔꓲ ꓫꓵꓽ ꓠꓬ ꓮ-ꓐ-ꓡ-ꓦ ꓔꓯ ꓪꓴ-ꓢ ꓡꓰ ꓘꓪ ꓕꓯ ꓬꓲ ꓠꓬ ꓟꓲ ꓕꓯ ꓢꓲ ꓗꓪ ꓮꓸ ꓫꓵ ꓙꓳˍ ꓟ ꓟꓽ ꓢꓷꓸ ꓢꓷꓸ ꓐꓰ ꓙꓲˍ ꓟ ꓦꓰꓼ ꓠꓬꓲ ꓗꓪ ꓚꓵ ꓚꓵ ꓠꓲꓹ ꓫꓸ ꓟꓬ ꓫꓸ ꓓꓴ ꓮꓽ ꓘꓶꓸ ꓔꓳꓹ ꓜꓳꓽ ꓡ ꓡꓳ꓿ ꓟꓽ ꓟꓶ ꓙˍ ꓟ ꓦꓰꓼ ꓠꓬꓲ ꓢꓲ ꓡꓲ ꓓꓶꓽ ꓡꓲ ꓘꓳ ꓔꓲꓸ ꓡꓲ ꓘꓪ ꓟ ꓦꓰꓼ ꓠꓬꓲ ꓮꓽ ꓘꓶꓸ ꓔꓳꓹ ꓡ ꓡꓳ꓿ ꓖꓳ ꓡꓱ ꓐꓰ ꓥ ꓟꓲ ꓕꓱ ꓡꓱ ꓐꓰ ꓠꓲꓹ ꓫꓸ ꓟꓬ ꓫꓸ ꓓꓴ ꓠꓬ ꓪꓴ-ꓢ ꓔꓯ ꓟꓽ ꓙꓲ ꓐꓰ ꓗꓷ ꓡꓰ ꓟꓽ ꓐ ꓡ꓿ ꓠꓲꓹ ꓫꓸ ꓟꓬ ꓫꓸ ꓓꓴ ꓗꓪ ꓐꓰ ꓬꓲ ꓠꓬ ꓪ ꓜꓲ ꓙꓲ ꓡ ꓡꓳ꓿ ꓪꓴ-ꓢ ꓔꓯ ꓪ ꓜꓲ ꓠꓲꓹ ꓠꓴ ꓡ ꓡꓳ꓿ ꓖꓳ ꓟ ꓡꓰ ꓐꓰ ꓣꓳ ꓜꓶꓻ ꓗꓪ ꓥ ꓟꓲ ꓣꓳ ꓪꓴ-ꓢ ꓔꓯ ꓙꓲˍ ꓕꓯ ꓕꓲ ꓗ ꓕꓲ ꓧꓪ ꓠꓬ ꓮꓽ ꓘꓶꓸ ꓫꓸ ꓛꓲ ꓪꓳꓸ ꓫꓵꓽ ꓠꓲꓹ ꓟ ꓪꓴꓽ ꓧꓶ ꓪꓳꓸ ꓫꓵꓽ ꓠꓲꓹ ꓥꓳ ꓪꓳꓸ ꓫꓵꓽ ꓮꓽ ꓟꓬꓹ ꓙꓳˍ ꓡꓳ꓿ ꓖꓳ ꓡꓱ ꓐꓰ ꓥ ꓟꓲ ꓕꓱ ꓡꓱ ꓐꓰ ꓠꓲꓹ ꓫꓸ ꓟꓬ ꓫꓸ ꓓꓴ ꓠꓬ ꓪꓴ-ꓢ ꓬꓲ ꓠꓴ ꓠꓲꓹ ꓔꓯ ꓟꓽ ꓙꓲ ꓟꓽ ꓗꓷ ꓡꓰ ꓠꓹ ꓟ ꓣꓳ ꓙꓲˍ ꓡꓳ꓿ ꓮ ꓡꓲꓳ ꓐꓰ ꓠꓬ ꓪꓴ-ꓢ ꓠꓬ ꓣꓳ ꓔꓯ ꓠꓲꓹ ꓠꓴ ꓔꓬ ꓟ ꓡꓰ ꓐꓰ ꓣꓳ ꓔꓯ ꓙ ꓖꓴ ꓦꓳ ꓟꓳꓸ ꓖꓶ ꓡ ꓔꓬ ꓡꓳ꓿ ꓕꓲ ꓗ ꓕꓲ ꓧꓪ ꓠꓬ ꓟꓽ ꓗꓳꓸ ꓟꓽ ꓓ ꓗꓳꓸ ꓙꓲ ꓪ ꓟ ꓠꓲꓹ ꓫꓸ ꓟꓬ ꓫꓸ ꓓꓴ ꓓꓳ ꓡ ꓘꓴˍ ꓡꓳ꓿ ꓕꓱ ꓟ ꓔꓯ ꓓꓴꓽ ꓙꓽ ꓢꓲ ꓠꓬꓲ ꓠꓲꓹ ꓫꓸ ꓟꓬ ꓫꓸ ꓓꓴ ꓮꓽ ꓙꓵ ꓔꓯ ꓪꓴ-ꓢ ꓡꓰ ꓗꓷ ꓙ ꓟꓳˍ ꓟ ꓐꓰ ꓕꓲ ꓙꓱꓹ ꓐꓰ ꓠꓬ ꓬꓲ ꓗꓪ ꓐꓰ ꓣꓳ ꓙꓽ ꓬꓲ ꓐ ꓡ ꓡꓳ ꓐꓰ ꓙꓵꓻ ꓠꓹ ꓔ ꓟ ꓣꓳ ꓙꓲ ꓓꓲ ꓡꓰ ꓟ ꓥ ꓡꓳ꓿ ꓣꓳ ꓕꓲ ꓣꓳ ꓛꓳ ꓕꓲ ꓣꓳ ꓗꓪ ꓟꓲ ꓕꓯ ꓢꓲ ꓗꓪ ꓮꓸ ꓫꓵ ꓕ ꓥ ꓟꓽ ꓢꓷꓸ꓿ ꓖꓳ ꓡꓱ ꓐꓰ ꓥ ꓟꓲ ꓪꓴ-ꓢ ꓔꓯ ꓙꓲˍ ꓟ ꓙꓵꓻ ꓠꓲꓹ ꓡꓰ ꓙꓲ ꓥꓳ ꓐꓰ ꓠꓬ ꓣꓳ ꓛꓲ ꓕꓲ ꓡꓰ ꓟꓽ ꓓ ꓡꓱꓸ ꓙꓲ ꓟꓽ ꓓ ꓐꓰ ꓮ-ꓐ-ꓡ-ꓦ ꓜꓶꓻ ꓔꓯ ꓣꓳ ꓡꓳꓸ ꓠꓬꓲ ꓕꓯ ꓢꓶꓽ ꓪ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓟꓲ ꓕꓯ ꓢꓲ ꓗꓪ ꓮꓸ ꓫꓵ ꓙꓳˍ ꓟ ꓟꓽ ꓢꓷꓸ꓿ ꓟꓲ ꓕꓯ ꓢꓲ ꓗꓪ ꓮꓸ ꓫꓵ ꓓ ꓥ ꓟꓽ ꓢꓷꓸ꓿ ꓖꓳ ꓡꓱ ꓐꓰ ꓥ ꓟꓲ ꓣꓳ ꓔꓯ ꓧꓳꓽ ꓣꓱꓽ ꓔꓬ ꓟ ꓠꓬ ꓪꓴ-ꓢ ꓥꓳ ꓐꓯˍ ꓟ ꓢꓷꓸ ꓠꓽ ꓟ ꓐꓰ ꓣꓳ ꓙꓲ ꓔꓬ ꓟ ꓦꓰꓼ ꓠꓬꓲ ꓗꓪ ꓫꓸ ꓙꓵ ꓟꓶ ꓙꓲ ꓓꓴ ꓔꓳꓹ ꓜꓳꓽ ꓡ ꓕꓯ ꓕꓲ ꓙꓱ ꓐꓰ ꓠꓬ ꓣꓳ ꓔꓯ ꓠꓲꓹ ꓟ ꓪꓴꓽ ꓧꓶ ꓡꓰ ꓝꓲˍ ꓟ ꓣꓳ ꓔꓯ ꓠꓻ ꓡꓰ ꓝꓲˍ ꓟ ꓕꓱ ꓡꓱ ꓫꓵ ꓔꓳꓹ ꓜꓳꓽ ꓡ ꓕꓯ ꓪꓴ-ꓢ ꓔꓯ ꓟꓽ ꓙꓵ ꓟꓽ ꓬꓰ ꓬꓰ ꓐꓰ ꓥꓪ ꓔꓯ ꓡꓳꓸ ꓔꓬ ꓟ ꓐꓹ ꓐ ꓠꓬ ꓠꓴ ꓠꓲꓹ ꓙꓳˍ ꓡꓳ꓾ ꓙꓽ ꓖꓴ ꓠꓲꓹ ꓙꓳˍ ꓡꓳ꓿ ꓕꓱ ꓟ ꓔꓯ ꓓꓴꓽ ꓙꓽ ꓠꓬꓲ ꓢꓲ ꓢꓰꓼ ꓕꓴ ꓐꓰ ꓠꓬ ꓣꓳ ꓐꓲ ꓶ ꓙꓲ ꓖꓴ ꓙꓳ ꓢꓲ ꓠꓬꓲ ꓕꓲ ꓠꓬꓲ ꓙꓳ ꓠꓬ ꓟꓲ ꓠꓯ ꓕꓱ ꓟ ꓗꓹ ꓗꓹ ꓛꓲ ꓛꓲ ꓡꓰ ꓙꓽ ꓙꓲ ꓐ ꓡ ꓢꓲ ꓕꓲ ꓞꓲꓼ ꓓꓰꓽ ꓐ ꓢꓯꓼ ꓟꓬ ꓟꓶˍ ꓥꓳ ꓐꓰ ꓮꓽ ꓙꓵ ꓢꓴ ꓔꓯ ꓢꓰꓼ ꓖꓶ ꓠꓲꓹ ꓫꓵˍ ꓡꓳ꓿